ꓮꓽ ꓛꓵꓽ ꓢꓶꓽ ꓧꓪ ꓧꓪ꓿ ꓠꓬꓲꓸ ꓠꓬꓲ ꓗꓪ ꓣꓳ ꓦ ꓢꓰꓼ ꓪ ꓠꓽ ꓔ ꓟ ꓢꓲꓽ ꓫꓬ ꓕꓳ ꓶ ꓢꓲ ꓠꓬ ꓟꓽ ꓘꓳ ꓕꓳ ꓶ 1 ꓕꓱ 14 ꓝꓲ ꓗꓪ ꓐꓰ 20 ꓝꓲ ꓗꓪ ꓛꓲ ꓥ ꓡꓳ꓿ ꓬꓳ-ꓦ ꓔꓯ ꓑꓱꓺ ꓖꓶ ꓗꓸ ꓠꓯ ꓬꓰ-ꓢꓴ ꓠꓬ ꓗ-ꓡꓲ-ꓡꓲ ꓟꓴꓽ ꓗꓪ ꓓꓳ ꓡ ꓢꓲ ꓪꓴ-ꓢ ꓶꓼ ꓓꓳ ꓫꓱꓹ ꓓꓳ ꓚ ꓟꓸ ꓖꓶ ꓢꓲ ꓠꓬꓲ ꓦꓬꓼ ꓠꓬꓲ ꓐꓲ ꓡꓳ꓿ ꓪꓴ-ꓢ ꓗꓪꓼ ꓬꓲ ꓠꓶꓽ ꓡꓳ꓿ ꓠꓴ ꓪꓽ ꓠꓲꓹ ꓟ ꓡꓶꓸ ꓢꓲ ꓶꓼ ꓓꓳ ꓫꓱꓹ ꓓꓳ ꓔꓯ ꓙꓵꓽ ꓐꓯˍ ꓡꓳ꓿ ꓗ-ꓡꓲ-ꓡꓲ ꓬꓲꓻ ꓡꓴ ꓐꓱ ꓘꓶꓽ ꓗꓪ ꓬꓰ-ꓢꓴ ꓫꓱꓽ ꓔꓬ ꓕꓯ ꓢꓲ-ꓟꓴ ꓐꓰ ꓬꓲ ꓠꓬꓲ ꓤ ꓮꓸ ꓓꓵ ꓣꓳ ꓠꓬ ꓥꓪꓸ ꓧꓪ ꓢꓴ ꓥ ꓠꓬꓲ ꓬꓲꓻ ꓡꓴ ꓐꓱ ꓗꓪ ꓥꓪꓸ ꓓꓳꓽ ꓔꓬ ꓟ ꓔꓯ ꓬꓰ ꓢꓲ ꓟꓴˍ ꓡꓳ꓿ ꓬꓲꓻ ꓡꓰ ꓬꓲ ꓪꓽ ꓔꓯ ꓥꓪ ꓔꓯ ꓛꓳ ꓡꓰ ꓠꓴ ꓪꓽ ꓔꓯ ꓥꓪ ꓡꓰ ꓡ ꓞꓳ ꓧꓪ ꓢꓴ ꓒꓬꓱꓼ ꓡ ꓝꓲˍ ꓥꓳ ꓐꓰ ꓖꓶˍ ꓡꓳ꓿ ꓖꓳ ꓡꓱ ꓠꓬ ꓬꓲ ꓪꓽ ꓞꓼ ꓐꓰ ꓥꓪ ꓑꓱꓺ ꓗꓷ ꓔ ꓬꓰ ꓢꓲ ꓬꓲ ꓔꓯ ꓛꓳ ꓙꓰˍ ꓡꓳ꓿ ꓝꓮꓲ ꓕꓲ ꓐꓹ ꓤ ꓙꓰ ꓗꓷ ꓠꓬ ꓜꓲ-ꓐꓲ-ꓓꓲ ꓬꓲ ꓮ ꓐꓲ ꓬ-ꓗꓴ ꓐꓰ ꓬꓲ ꓠꓬꓲ ꓤ ꓬꓳ-ꓦ ꓠꓬ ꓡꓲ ꓗꓪ ꓥꓪ ꓑꓱꓺ ꓑꓱꓺ ꓔꓬ ꓟ ꓔꓯ ꓬꓲ ꓟꓳˍ ꓡꓳ꓿ ꓖꓳ ꓕꓲ ꓐꓹ ꓗꓪ ꓬꓰ-ꓢꓴ ꓡꓰ ꓬꓲ ꓪꓽ ꓔꓯ ꓘꓴ ꓖꓶ ꓠꓬ ꓬꓲ ꓪꓽ ꓠꓽ ꓬꓲ ꓪꓽ ꓐꓹ ꓐ ꓜꓲ-ꓐꓲ-ꓓꓲ ꓔꓯ ꓡꓲ ꓗꓪ ꓪꓽ ꓗꓴ ꓔ ꓢꓴ ꓐꓴ ꓐꓰ ꓔꓲ ꓬꓲ ꓞꓲ ꓢꓲ ꓬꓰ-ꓢꓴ ꓔꓯ ꓛꓳ ꓙꓰˍ ꓡꓳ꓿ ꓮ ꓟꓳ ꓵ ꓗꓷ ꓟ ꓠꓬ ꓪꓴ-ꓢ ꓓꓳ ꓫꓵ ꓓꓳ ꓗꓪ ꓐꓰ ꓥ ꓡꓳ꓿